ꓮꓽ ꓚꓵ ꓢꓴ ꓧꓪ ꓧꓪ ꓙꓳ ꓙꓳ ꓢꓴ ꓔꓯ ꓠꓲꓹ ꓠꓴ ꓠꓹ ꓟ ꓞꓳ ꓗꓽ ꓖꓶ ꓠꓹ ꓟ ꓢꓲ ꓫꓬ ꓕꓳ ꓶ ꓝꓲ ꓗꓪ ꓐꓰ ꓕꓱ ꓡꓱ ꓢꓰꓼ ꓗꓷ ꓟ ꓥꓳ꓿ ꓞꓳ ꓗꓽ ꓖꓶ ꓔꓯ ꓣꓳ ꓠꓲꓹ ꓟ ꓘꓴ ꓗꓪ ꓢꓲ ꓡꓲ ꓟ ꓔꓯ ꓟꓶ ꓟ ꓥꓳ꓿ ꓞꓳ ꓗꓽ ꓖꓶ ꓟ ꓢꓲ ꓫꓬ ꓕꓳ ꓶ ꓝꓲ ꓔꓯ ꓣꓳ ꓵ ꓠꓬ ꓠꓱꓸ ꓐꓰ ꓢꓴ ꓔꓯ ꓞꓳ ꓗꓽ ꓖꓶ ꓠꓹ ꓟ ꓢꓰꓼ ꓗꓷ ꓢꓲ ꓬꓰ-ꓢꓴ ꓡꓰ ꓡꓲ ꓐꓳ ꓔꓶꓸ ꓓꓴ ꓗꓪ ꓣꓳ ꓐꓱ ꓶ ꓢꓯꓸ ꓟꓬ ꓖꓶ ꓟ ꓐꓶ ꓓꓴ ꓣꓳ ꓝꓴꓲ ꓔꓯ ꓡꓲ ꓙꓬ ꓟ ꓔꓯ ꓣꓳ ꓔꓴ ꓙ ꓠꓹ ꓟ ꓬꓲ ꓙ ꓡ ꓟ ꓥꓳ꓿ ꓥꓪ ꓐꓶ ꓓꓴ ꓣꓳ ꓕꓲ ꓣꓳ ꓡꓰ ꓕꓲ ꓣꓳ ꓝꓴꓲ ꓗꓽ ꓖꓶ ꓠꓹ ꓟ ꓐꓱ ꓶ ꓢꓲ ꓫꓬ ꓕꓳ ꓶ ꓝꓲ ꓗꓪ ꓐꓰ ꓦ ꓢꓲ ꓪꓽ ꓣꓳ ꓔꓲ ꓬꓲ ꓡꓯ꓿ ꓟꓴꓽ ꓗꓪ ꓕꓳ ꓶ 103 ꓕꓱ 12 ꓝꓲ ꓗꓪ ꓐꓶ ꓓꓴ ꓐꓰ ꓐꓶ ꓓꓴ ꓮ ꓶ ꓛꓲ ꓗꓳꓸ ꓞꓹ ꓠꓬ ꓬꓲ ꓡꓰ ꓣꓳ ꓛꓰ ꓖꓴ ꓥꓳ ꓖꓴ ꓔꓯ ꓣꓳ ꓔꓯ ꓐꓰ ꓖꓳ ꓶ ꓛꓲ ꓣꓳ ꓔꓯ ꓙꓰꓳ꓿ ꓬꓲ-ꓩꓴ-ꓢꓳ ꓕꓳ ꓶ 1 ꓕꓱ 7 ꓝꓲ ꓗꓪ ꓐꓰ 8 ꓝꓲ ꓗꓪ ꓛꓲ ꓪꓴ-ꓢ ꓠꓬ ꓬꓲ ꓑꓳ ꓞꓹ ꓟ ꓣꓱꓽ ꓛꓲ ꓣꓳ ꓔꓯ ꓧꓳꓸ ꓧꓳꓽ ꓖꓶ ꓡ ꓢꓲ ꓙꓲ-ꓢꓴ ꓠꓯꓸꓼ ꓗꓪ ꓬꓲ ꓫꓵꓽ ꓡꓰ ꓣꓳ ꓔꓯ ꓫꓴꓹ ꓣꓴˍ ꓟ ꓐꓰ ꓛꓬꓻ ꓖꓴ ꓗꓽ ꓖꓶˍ ꓟ ꓟꓶ ꓡꓰ ꓝꓲꓳ꓿ 1 ꓬꓳ-ꓦ ꓕꓳ ꓶ 1 ꓕꓱ 9 ꓝꓲ ꓗꓪ ꓖꓳ ꓡꓱ ꓥ ꓟꓲ ꓣꓳ ꓝꓴꓲ ꓣꓳ ꓣꓷꓠꓸ ꓕꓯ ꓠꓽ ꓣꓳ ꓝꓴꓲ ꓬꓲ ꓗꓽ ꓖꓶ ꓢꓲ ꓟꓽ ꓙꓲ ꓫꓬꓻ ꓟ ꓮꓽ ꓙꓵ ꓗꓪ ꓐꓰ ꓫꓵꓽ ꓫꓬ ꓡꓰ ꓝꓲ ꓠꓹ ꓟ ꓪꓴ-ꓢ ꓠꓬ ꓦ ꓡꓱ ꓐꓳˍ ꓟ ꓐꓰ ꓔꓱꓹ ꓜꓳꓽˍ ꓟ ꓥ ꓡꓳ꓿ ꓓ-ꓠꓲ-ꓡꓲ ꓕꓳ ꓶ 9 ꓕꓱ 9 ꓝꓲ ꓗꓪ ꓥꓪ ꓠꓴꓽ ꓠꓬ ꓠꓴ ꓔꓯ ꓒꓳꓹ ꓔꓳ ꓗꓷˍ ꓟꓲ ꓥꓪ ꓠꓴꓽ ꓪꓴ-ꓢ ꓠꓴ ꓠꓽ ꓫꓱꓸ ꓤ ꓠꓲꓹ ꓐꓰ ꓗꓽ ꓖꓶˍ ꓟ ꓐꓲ ꓞꓹ ꓢꓴ ꓥ ꓡꓳ꓿ ꓬꓲ-ꓢ-ꓬ ꓕꓳ ꓶ 43 ꓕꓱ 25 ꓝꓲ ꓗꓪ ꓠꓴ ꓪꓽ ꓛꓬꓻ ꓖꓴ ꓥꓳꓽ ꓖꓴ ꓔꓯ ꓫꓵꓻ ꓦ ꓗꓷ ꓢꓴ ꓠꓽ ꓥꓪ ꓡꓰ ꓥꓳ꓿ ꓠꓴ ꓪꓽ ꓝꓴꓲ ꓔꓯ ꓟꓲ ꓥꓪ ꓟꓽ ꓚꓵ ꓔ꓿ ꓬꓰ-ꓡꓲ-ꓟꓲ ꓕꓳ ꓶ 31 ꓕꓱ 24 ꓝꓲ ꓗꓪ ꓬꓴ-ꓓ ꓟꓴꓽ ꓐꓰ ꓖꓳ ꓗꓪ ꓟ ꓡꓳ ꓒꓱ ꓮꓽ ꓙꓵ ꓗꓪ ꓠꓬ ꓟꓬꓱꓽ ꓬꓰ ꓤ ꓢꓴ ꓐꓰ ꓮ ꓣꓳ ꓡꓳꓸ ꓢꓴ ꓐꓴ ꓔꓬ ꓐꓲ ꓡꓰ ꓥꓳ꓿ ꓡꓴꓽ-ꓗꓹ ꓕꓳ ꓶ 5 ꓕꓱ 20 ꓝꓲ ꓗꓪ ꓬꓲ ꓪꓽ ꓙꓵꓻ ꓠꓲꓹ ꓔꓯ ꓬꓰ-ꓢꓴ ꓟꓳꓻ ꓖꓶ ꓠꓬ ꓬꓲ ꓡꓰ ꓛꓲ ꓫꓵꓸ ꓡꓰ ꓫꓵꓸ ꓢꓴ ꓔꓯ ꓞꓳ ꓤꓽꓳ ꓠꓴ ꓝꓴꓲ ꓗꓽ ꓖꓶ ꓗꓷꓳ ꓐꓰ ꓗꓷ ꓡꓳ꓿ ꓡꓴꓽ-ꓗꓹ ꓕꓳ ꓶ 6 ꓕꓱ 37 ꓝꓲ ꓗꓪ ꓠꓴ ꓪꓽ ꓠꓬ ꓢꓴ ꓔꓯ ꓕꓽ ꓙꓽ ꓘꓶꓽ꓾ ꓖꓳ ꓡꓱ ꓠꓬ ꓠꓴ ꓪꓽ ꓔꓯ ꓟꓲ ꓟꓽ ꓙꓽ ꓘꓶꓽ ꓡ꓿ ꓢꓴ ꓔꓯ ꓐꓰ ꓟꓴ ꓔꓽ ꓞꓰꓻ꓾ ꓖꓳ ꓡꓱ ꓠꓬ ꓠꓴ ꓪꓽ ꓔꓯ ꓟꓲ ꓐꓰ ꓟꓴ ꓟꓽ ꓞꓰꓻ ꓡ꓿ ꓢꓴ ꓔꓯ ꓗꓽ ꓖꓶ꓾ ꓖꓳ ꓡꓱ ꓠꓬ ꓠꓴ ꓪꓽ ꓔꓯ ꓟꓲ ꓗꓽ ꓖꓶ ꓡ ꓥꓳ꓿ ꓠꓽ ꓠ ꓘꓳ ꓣꓴ ꓢ ꓛꓲ ꓔꓯ ꓮ ꓘꓶꓽ ꓫꓬ ꓟꓳ ꓐꓲ ꓡꓴ ꓬꓰ ꓟ ꓫꓬꓹ ꓕꓳ ꓶ ꓝꓲ ꓗꓪ ꓐꓰ ꓦ ꓢꓲ ꓪꓽ ꓣꓳ ꓓꓰ ꓡꓯ ꓮꓽ ꓙꓵ ꓢꓴ ꓧꓪ ꓧꓪ꓿